ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ-ꓣꓳ-ꯅ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲꓸ ꓠꓬꓲ ꓠꓬ 2006 ꓘꓳ ꓠꓯ ꓗꓪ 23 ꓠꓽ ꓕꓲ ꓠꓽ ꓟ ꓠꓽ ꓠꓬꓲ ꓠꓬꓲ ꓥ ꓡꓳ꓿ ꓠꓬꓲꓸ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓬ ꓕꓳ ꓔꓱꓹ ꓕ ꓟ ꓡꓲ ꓒꓰꓼ ꓐꓰ ꓫꓸ ꓕꓱˍ ꓟ ꓚꓱꓹ ꓟꓴ ꓘꓴ ꓒꓳꓹ ꓚꓱꓹ ꓐꓰ ꓟꓴ ꓗꓪ ꓡꓯꓼ ꓫꓴ ꓐꓴ ꓥ ꓡꓳ꓿ ꓓ-ꓪꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓝꓲ ꓔꓯ ꓢꓲ-ꓢꓲ-ꓡꓲ-ꓬ ꓗꓴ ꓢꓲ ꓟꓲ ꓡꓲ ꓔꓱꓹ ꓕ ꓟ ꓗꓷ ꓩꓴ ꓡ ꓥꓳ꓿ ꓡꓴꓽ ꓘꓹ ꓕꓳ ꓶ 6 ꓕꓱ 12 ꓝꓲ ꓗꓪ ꓐꓰ 19 ꓝꓲ ꓗꓪ ꓞꓲ꓿ ꓦꓬꓼ ꓠꓬꓲ ꓗꓳ ꓟ ꓗꓪ ꓬꓰ-ꓢꓴ ꓠꓬ ꓪꓽ ꓘꓴ ꓠꓹ ꓟ ꓪꓽ ꓝꓲ ꓗꓪ ꓔꓯ ꓙꓰ ꓢꓲ ꓕꓲ ꓦꓬꓼ ꓡꓱꓸ ꓪꓴ-ꓢ ꓔꓯ ꓪꓽ ꓘꓴˍ ꓡꓳ꓿ ꓟꓲꓽ ꓕꓯ ꓜꓲꓼ ꓡ ꓕꓯ ꓬꓲ ꓛꓳꓽ ꓒꓯꓹ ꓐꓴ ꓔꓯ ꓘꓴ ꓔꓯꓹ ꓡ ꓢꓲ ꓬꓲ ꓪꓽ ꓗꓪ ꓐꓰ 12 ꓣꓳ ꓢꓲ ꓓꓳ ꓡ ꓢꓲ ꓠꓬꓲ ꓬꓲ ꓪꓽ ꓔꓯ ꓝꓲ ꓓꓴ ꓐꓰ ꓟꓬꓱꓺ ꓖꓶˍ ꓡꓳ꓿ ꓕꓱ 12 ꓣꓳ ꓟ ꓠꓬ ꓒꓲ-ꓕꓱ ꓟꓬꓱꓺ ꓔ ꓟ ꓢꓲ-ꓟꓴˍ ꓐꓰ ꓬꓲ ꓠꓬꓲ ꓤ ꓯ-ꓓꓴ-ꓣꓴ꓾ ꓬ-ꓗꓴ꓾ ꓬꓳ-ꓦ꓾ ꓒꓲ-ꓡꓲ꓾ ꓐ-ꓕꓳ-ꓡꓳ-ꓟꓲ꓾ ꓟ-ꓕꓲ꓾ ꓕꓳ-ꓟ꓾ ꓮ-ꓡꓲ-ꓒꓲ ꓬꓲ ꓮ ꓐꓲ ꓬ-ꓗꓴ꓾ ꓠꓲꓹ ꓡꓱ ꓢꓴ ꓐꓰ ꓘꓴˍ ꓟ ꓢꓲ-ꓟꓴ꓾ ꓬ-ꓗꓴ ꓬꓲ ꓤ ꓬꓴ-ꓔ ꓐꓰ ꓗꓸ ꓠꓯꓸ ꓕꓯ ꓢꓲ ꓒꓽ ꓔꓯ ꓪꓴꓽ ꓙꓽ ꓢꓴ ꓒꓬꓱꓼ ꓡ ꓟ ꓘꓹ-ꓡꓲꓳ ꓬꓴ-ꓓ ꓥ ꓡꓳ꓿ ꓬꓰ-ꓢꓴ ꓠꓬ ꓬꓲ ꓪꓽ ꓐꓰ ꓬꓰ ꓙꓰ ꓢꓲ ꓪꓽ ꓓꓲ ꓕꓲ ꓓꓲ ꓗꓪ ꓦꓰꓼ ꓞꓹ ꓡꓳ꓿ ꓖꓳ ꓗꓪ ꓬꓲ ꓛꓳꓽ ꓒꓯꓹ ꓐꓴ ꓬꓲ ꓜꓴ ꓓꓽ ꓟ ꓐꓰ ꓬꓴ-ꓔ ꓟꓵꓽ ꓮꓽ ꓙꓵ ꓐꓰ ꓙꓱ-ꓣꓴ-ꓢ-ꓡꓱ ꓐꓰ ꓕꓲ-ꓬ ꓐꓰ ꓢꓲ-ꓓꓳ ꓟꓵꓽ ꓗꓪ ꓟ ꓬꓲ ꓡꓴꓽ ꓐꓱ ꓓꓽ ꓟ ꓘꓶꓽ ꓗꓪ ꓐꓰ ꓡꓻˍ ꓟ ꓑ ꓫꓬꓼ ꓬꓲ ꓜꓴ ꓓꓽ ꓟ ꓠꓬ ꓬꓲ ꓟꓸ ꓖꓶˍ ꓟ ꓟꓸ ꓟꓲ ꓔꓯ ꓠꓽ ꓠꓹ ꓠꓹ ꓟ ꓐꓰ ꓠꓻ ꓫꓸ ꓟꓶ ꓠꓹ ꓟ ꓡꓻˍ ꓟ ꓥ ꓡꓳ꓿ ꓝꓮꓲ ꓥꓶˍ ꓟ ꓦ ꓡꓰ ꓘꓶꓻ ꓡꓶꓽ ꓔꓬ ꓢꓴ ꓐꓴˍ ꓐꓰ ꓠꓸ ꓫꓵꓽ ꓠꓸ ꓙꓰꓽ ꓠꓻ ꓔꓬ ꓢꓴ ꓐꓴ ꓔꓯ ꓫꓸ ꓓ ꓡꓰ ꓝꓲˍ ꓡꓳ꓿ ꓬꓰ-ꓢꓴ ꓖꓳ ꓓꓱꓽ ꓗꓪ ꓐꓰ ꓪꓽ ꓠꓬꓲˍ ꓟ ꓓꓳ ꓡ ꓢꓲ ꓬꓲ ꓪꓽ ꓮꓽ ꓙꓵ ꓢꓴ ꓔꓯ ꓫꓸ ꓓ ꓡꓰ ꓠꓬꓲ ꓡ ꓞꓳ ꓬꓲ ꓜꓴ ꓮꓽ ꓙꓵ ꓠꓬ ꓬꓲ ꓔꓯ ꓫꓱꓹ ꓟꓶ ꓠꓹ ꓟ ꓢꓯꓼ ꓕꓵꓼˍ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓴꓹ ꓓꓳ ꓗꓪ ꓐꓰ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓐꓴ ꓠꓬꓲ ꓬꓰ-ꓢꓴ ꓮꓽ ꓙꓵ ꓚꓲ ꓛꓬ ꓔꓶ ꓙꓳ ꓗꓪ ꓞꓲ ꓡꓰ ꓢꓴ ꓮꓽ ꓙꓵ ꓠꓬ ꓬꓲ ꓪꓽ ꓮꓸ ꓫꓵ ꓪꓴꓸ ꓠꓬꓲ ꓟꓬꓱꓽ ꓕꓱ ꓟ ꓔꓯ ꓬꓰˍ ꓡ꓿ ꓮꓸ ꓫꓵ ꓑꓶꓸ ꓓꓴ ꓔꓶ ꓙꓳ ꓗꓪ ꓞꓲ ꓬꓰ ꓗꓪ ꓞꓲ ꓧꓪꓸ ꓡꓰ ꓗꓪ ꓞꓲ ꓒꓬꓱꓼ ꓡ ꓡ ꓐꓯ ꓟ ꓔꓯ ꓢꓷꓸˍ ꓡꓳ꓿ ꓟꓬꓱꓽ ꓟꓽ ꓬꓰ ꓠꓬ ꓕꓲ ꓠꓬꓲꓸ ꓡꓰ ꓕꓲ ꓠꓬꓲ ꓜꓽ ꓓꓴ ꓓꓳ ꓓꓴ ꓐꓱ ꓶ ꓟꓽ ꓡꓳꓼ ꓡ ꓮꓽ ꓘꓶꓸ ꓫ ꓟꓳ ꓥ ꓡꓳ꓿ ꓧꓪꓸ ꓡꓰ ꓠꓲꓹ ꓫꓵˍ ꓠꓬ ꓟꓬꓱꓽ ꓟꓽ ꓢꓯꓼ ꓕꓵꓼ ꓠꓽ ꓟꓽ ꓓ ꓑꓯꓹ ꓟ ꓔꓯ ꓥ ꓟꓲ ꓟꓬꓱꓽ ꓬꓰ ꓢꓴ ꓮꓽ ꓙꓵ ꓠꓬ ꓢꓷꓸˍ ꓡꓳ꓿ ꓡꓳ ꓟꓲ ꓥꓳ ꓗꓪ ꓐꓰ ꓮꓽ ꓠꓽ ꓘꓹ ꓟ ꓮꓽ ꓔ ꓢꓯꓼ ꓬꓰ ꓐꓰ ꓑꓯꓹ ꓟ ꓮꓽ ꓘꓶꓸ ꓢꓯꓼ ꓕꓵꓼ ꓗꓷ ꓕꓯˍ ꓡꓰ ꓧꓪꓸ ꓡꓰˍ ꓟ ꓟꓶˍ ꓥꓳ ꓑꓯꓹ ꓟ ꓥ ꓡꓳ꓿ ꓑꓯꓹ ꓠꓲꓹ ꓫꓵˍ ꓟ ꓠꓬ ꓮꓸ ꓫꓵ ꓬꓰˍ ꓥ ꓟꓲ ꓢ ꓢ ꓡꓰ ꓡꓳ ꓡꓳ ꓡꓰ ꓬꓰ ꓟꓽ ꓓ ꓮꓽ ꓔꓳꓸ ꓔꓳꓸˍ ꓡꓰ ꓬꓰ ꓟꓽ ꓓ ꓑꓯꓹ ꓟ ꓥ ꓡꓳ꓿ ꓠꓬꓲꓸ ꓠꓬꓲ ꓟ ꓶꓼ ꓓꓳ ꓫꓱꓹ ꓓꓳ ꓕꓳ ꓶ ꓗꓪ ꓢꓲ ꓒꓽ ꓬꓰ-ꓢꓴ ꓬꓲ ꓟꓬꓱꓽ ꓗꓪ ꓬꓰ ꓙ ꓠꓹ ꓟ ꓐꓱ ꓶ ꓬꓰ ꓙ ꓢꓴ ꓣꓱꓽ ꓞꓸ ꓡꓳ꓿ ꓗꓳ ꓡꓱ ꓥ ꓟꓲ ꓟꓳꓻ ꓢꓴ ꓥ ꓕ ꓑꓳꓸ ꓔꓯ ꓬꓲ ꓟꓬꓱꓽ ꓗꓪ ꓧꓳꓽ ꓟꓽ ꓠꓸ ꓡꓳꓸ ꓬꓰ ꓗꓪ ꓞꓲ ꓚꓵ ꓚꓵ ꓬꓰ ꓐ ꓡ ꓢꓴ ꓬꓲ ꓘꓴ ꓜꓲ ꓞꓳ ꓔꓯ ꓡꓳꓸ ꓬꓰ ꓗꓪ ꓞꓲ ꓑ ꓗꓴꓸ ꓢꓴ ꓔꓯ ꓡꓰ ꓬꓰ ꓢꓲ ꓠꓽ ꓔ ꓟ ꓥ ꓡꓳ꓿ ꓖꓳ ꓡꓱ ꓠꓬꓲ ꓬꓲ ꓐꓱ ꓶ ꓣꓱꓽ ꓬꓰ ꓟ ꓝꓲ ꓓꓴ ꓔꓯ ꓢꓲ ꓐ ꓡ ꓠꓹ ꓟ ꓐꓱ ꓶ ꓬꓲ ꓠꓬ ꓪꓽ ꓝꓲ ꓗꓪ ꓓꓯ ꓙꓰ ꓢꓲ ꓪꓴ-ꓢ ꓔꓬ ꓗꓪ ꓕꓲ ꓦꓬꓼ ꓡꓱꓸ ꓪꓽ ꓘꓴˍ ꓡꓳ ꓐꓰ ꓢꓲ ꓫꓬ ꓕꓳ ꓗꓪ ꓐꓯ ꓔ ꓡꓳ꓿ ꓮ ꓡꓲꓳ ꓐꓯ ꓠꓬ ꓔꓱꓹ ꓜꓳꓽˍ ꓟ ꓢꓯꓼ ꓕꓵˍ ꓟ ꓝꓲ ꓓꓴ ꓟꓶ ꓠꓹ ꓟ ꓐꓱ ꓶ ꓪꓴ-ꓢ ꓕꓲ ꓣꓳˍ ꓡꓰ ꓗꓷ ꓐ ꓡ ꓡꓳ ꓐꓯ ꓟ ꓔꓯ ꓣꓳ ꓮꓽ ꓙꓵ ꓔꓯ ꓢꓷꓸ ꓡꓰ ꓝꓲ ꓢꓲ ꓣꓳ ꓠꓬ ꓮꓸ ꓫꓵ ꓬꓰˍ ꓥ ꓟꓲ ꓟꓽ ꓬꓰ ꓧꓶꓸ ꓕꓯ ꓪꓴ-ꓢ ꓔꓯ ꓙꓵꓻ ꓠꓲꓹ ꓡꓰ ꓢꓯꓼ ꓕꓵꓼ ꓢꓲ ꓪꓽ ꓘꓴ ꓠꓹ ꓟ ꓣꓳ ꓔꓯ ꓟꓽ ꓖꓶ ꓡ ꓔꓬ ꓟ ꓥ ꓡꓳ꓿ ꓜꓴ ꓢꓴ ꓠꓬ ꓕꓲ ꓦꓬꓼ ꓡꓱꓸ ꓪꓴ-ꓢ ꓔꓯ ꓪꓽ ꓘꓴ ꓢꓲ ꓬꓲ ꓐꓱ ꓶ ꓝꓲ ꓓꓴ ꓞꓲ ꓠꓬꓲ ꓣꓳ ꓔꓯ ꓢꓲ ꓐ ꓡ ꓗꓷ ꓟ ꓡꓰ ꓐꓰ ꓣꓳ ꓐꓴ ꓥ ꓟꓲ ꓪꓽ ꓘꓴ ꓢꓲ ꓢꓲ ꓒꓽ ꓐꓲ ꓕꓲ ꓪꓽ ꓟꓬꓱꓽ ꓬꓰ ꓢꓲ ꓠꓬꓲ ꓧꓪꓸ ꓡꓰˍ ꓟ ꓔꓯ ꓟꓶ ꓡꓰ ꓠꓹ ꓟ ꓘꓳ ꓣꓴ ꓟꓶ ꓠꓹ ꓟ ꓢꓯꓼ ꓕꓵꓼ ꓙꓰ ꓡꓯ꓿ꓢꓲ ꓒꓽ ꓠꓲꓹ ꓠꓯ ꓗꓪ ꓢꓲ ꓒꓽ ꓬꓰ-ꓢꓴ ꓥꓪ ꓐꓱ ꓛꓲ ꓙꓲ ꓓꓳ ꓡ ꓗꓪ ꓛꓲ ꓪꓽ ꓘꓴ ꓬꓲ ꓠꓯ ꓞꓳ ꓤ ꓫꓵꓻ ꓥ ꓟ ꓐꓱ ꓶ ꓝꓴꓲ ꓪꓽ ꓒꓵꓽ ꓬꓲꓼ ꓡꓴ ꓗꓷ ꓔꓯ ꓓꓳ ꓢꓲ ꓢꓲ ꓒꓽ ꓬꓲ ꓚꓲ ꓛꓬ ꓔꓯ ꓡꓯꓼ ꓙꓱ ꓗꓷ ꓢꓴ ꓣꓳ ꓢꓴ ꓡꓰ ꓣꓳ ꓔꓯ ꓙꓱ ꓘꓶꓻ ꓙꓬ ꓟ ꓐꓯ ꓖꓴ ꓟ ꓓꓳ ꓢꓴ ꓠꓽ ꓦꓳ ꓬꓲ ꓔꓯ ꓗꓳ ꓗꓷ ꓢꓲ ꓖꓳ ꓡ ꓖꓳ ꓕ ꓪ ꓚꓲ ꓕꓯ ꓢꓲ ꓗꓪ ꓘꓳ ꓐꓰ ꓕꓲ ꓪ ꓬꓲ ꓔꓯ ꓢꓲ ꓗꓪ ꓝꓮꓲ ꓚ ꓢꓲ ꓠꓬꓲ ꓔꓲ ꓒ ꓙꓳ-ꓢꓯꓸ ꓞꓳ ꓔ ꓡꓰ ꓐꓯ ꓟꓸ ꓗꓷ ꓩꓴ ꓡ ꓟ ꓡꓲ ꓒꓲ ꓐꓲ ꓫꓸ ꓕꓱ ꓟ ꓚꓱꓹ ꓔꓯ ꓠꓽ ꓠꓹ ꓓꓴ ꓬꓲꓼ ꓡꓯ꓿ꓠꓲꓹ ꓠꓵˍ ꓟ ꓬꓲꓼ ꓤ ꓠꓬꓲ ꓤ ꓐꓴ ꓕꓱ ꓕꓲ ꓠꓽ ꓠ ꓠꓹ ꓓꓴ ꓠꓬ ꓣꓳ ꓡꓲ ꓒꓰꓼ ꓪꓴꓽ ꓡ ꓟꓳꓸ ꓡ ꓠꓹ ꓟ ꓐꓱ ꓶ ꓦ ꓡꓱ ꓚꓱꓹ ꓕꓽ ꓘꓶꓽ ꓡꓯ ꓐꓰ ꓐꓯˍ ꓟ ꓔꓯ ꓠ ꓠꓹ ꓓꓴ ꓬꓲꓼ ꓡꓯ꓿ ꓥ ꓡꓳ ꓬꓲꓼ ꓤ ꓠꓬꓲ ꓤ ꓐꓴ ꓣꓳ ꓠꓬ ꓕꓲ ꓣꓳ ꓞꓳ ꓕꓲ ꓣꓳ ꓦ ꓡꓱ ꓚꓱꓹ ꓦ ꓡꓱ ꓙꓰꓽ ꓟꓽ ꓫꓱꓸ ꓡꓯꓽ ꓘꓳ ꓣꓳ ꓪꓴ-ꓢ ꓔꓯ ꓙꓱ ꓢꓴ ꓠꓯꓸ ꓘꓳꓽ ꓗꓪ ꓥ ꓟꓲ ꓘꓵꓽ-ꓢꓲ-ꓔꓴ ꓤ ꓰ-ꓙꓲ ꓤ ꓜꓲ ꓢꓴ ꓦ ꓡꓱ ꓣꓴ ꓤ ꓗ-ꓔꓳ-ꓡꓲ ꓤ ꓕꓱ ꓡꓱ ꓪꓰ ꓟꓽ ꓪꓽ ꓫꓵꓽ ꓮꓽ ꓟꓬꓹ ꓙꓳˍ ꓡꓳ꓿ ꓕꓱ ꓟ ꓡꓰ ꓟꓽ ꓞꓲ ꓡꓲ ꓢꓴ ꓘꓳꓽ ꓠꓯꓸ ꓗꓪ ꓥ ꓟꓲ ꓐꓴ-ꓓ ꓦ ꓡꓱ ꓢꓴ ꓠꓲꓽ ꓖꓴ ꓢꓴ ꓝꓮꓲ ꓕꓱ ꓡꓱ ꓫꓵꓽ ꓮꓸ ꓫꓵ ꓔꓯ ꓡꓰ ꓟꓽ ꓦ ꓡꓱ ꓫꓵꓽ ꓕꓱ ꓡꓱ ꓫꓵꓽ ꓙꓳˍ ꓡꓳ꓿ ꓖꓳ ꓡꓱ ꓐꓯ ꓥ ꓟꓲ ꓣꓳ ꓕꓱ ꓡꓱ ꓪꓰ ꓦ ꓡꓱ ꓚꓱꓹ ꓟꓽ ꓫꓱꓸ ꓡꓯꓽ ꓘꓳ ꓥ ꓟꓲ ꓡꓲꓽ ꓒꓰꓼ ꓕꓲ ꓟ ꓟ ꓠꓬ ꓫꓱꓸ ꓡꓯꓽ ꓘꓳˍ ꓡꓳ꓿ ꓖꓳ ꓡꓱ ꓠꓬꓲ ꓕꓲ ꓣꓳ ꓣꓳ ꓟ ꓕꓲ ꓫꓵꓽ ꓫꓵꓽ ꓟ ꓡꓲꓽ ꓒꓰꓼ ꓔꓯ ꓟꓳꓸ ꓫꓬꓼ ꓕꓵꓼ ꓕꓯ ꓠꓱꓸ ꓐꓯꓼ ꓢꓴ ꓥ ꓟꓲ ꓫꓬꓼ ꓖꓶ ꓠꓹ ꓫꓬꓼ ꓖꓶˍ ꓠꓬ ꓮꓽ ꓘꓶꓸ ꓜꓲꓻˍ ꓡꓳ ꓐꓰ ꓡꓳꓸ ꓟꓳˍ ꓡꓳ꓿ ꓮꓸ ꓫꓵ ꓑꓶꓸ ꓓꓴ ꓥ ꓐꓯ ꓠꓬ ꓣꓳ ꓠꓬ ꓦ ꓡꓱ ꓚꓱꓹ ꓦ ꓡꓱ ꓫꓱꓽ ꓘꓶꓽ ꓔꓬ ꓕꓯ ꓣꓳ ꓫꓱꓽ ꓠꓬ ꓬꓲ ꓪꓴꓽ ꓡ ꓓꓻ ꓔ ꓑꓳꓸ ꓪꓴꓽ ꓡ ꓟꓽ ꓓ ꓔ ꓐꓰ ꓠꓬꓲ ꓔꓲ ꓓꓻ ꓥꓳ꓿ ꓮꓸ ꓫꓵ ꓑꓶꓸ ꓓꓴ ꓥ ꓐꓯ ꓠꓬ ꓣꓳ ꓡꓲ ꓢꓴ ꓫꓱꓽ ꓠꓬ ꓠꓱꓸ ꓐꓯꓼ ꓫꓱꓽ ꓔꓯ ꓔꓯ ꓠꓬꓲˍ ꓕꓯ ꓮꓽ ꓘꓶꓸ ꓟꓽ ꓟꓬꓽ ꓟ ꓞꓳ ꓤ ꓕꓲ ꓫꓱꓽ ꓥ ꓡꓳ꓿ ꓟꓵꓽ ꓗꓳꓹ ꓓꓵ ꓓꓵ ꓗꓪ ꓔꓬ ꓟ ꓡꓲ ꓢꓴ ꓮꓽ ꓙꓵ ꓑꓳꓸ-ꓡꓳ ꓗꓷ ꓡꓲ ꓠꓽ ꓮꓽ ꓘꓶꓸ ꓮꓽ ꓟꓬꓹ ꓟꓽ ꓙꓳ ꓟ ꓞꓳ ꓫꓱꓽ ꓕꓲ ꓫꓱꓽ ꓥ ꓡꓳ꓿ ꓖꓳ ꓡꓱ ꓠꓬꓲ ꓕꓲ ꓣꓳ ꓞꓳ ꓕꓲ ꓣꓳ ꓫꓬꓼ ꓖꓶ ꓡꓯꓽ ꓘꓳˍ ꓟ ꓕꓲ ꓣꓳ ꓞꓳ ꓕꓲ ꓣꓳ ꓠꓲꓹ ꓗꓴ ꓡꓯꓽ ꓘꓳ ꓗꓷ ꓟ ꓠꓬ ꓮꓽ ꓘꓶꓸ ꓬꓳꓸ ꓚꓰꓽˍ ꓡꓳ꓿ ꓥ ꓡꓳ ꓬꓲꓼ ꓤ ꓠꓬꓲ ꓤ ꓐꓴ ꓕꓲ ꓖ ꓕꓲ ꓧꓪꓹ ꓠꓬ ꓦ ꓡꓱ ꓚꓱꓹ ꓦ ꓡꓱ ꓫꓱꓽ ꓖꓴ ꓠꓯꓸꓼ ꓗꓪ ꓟꓽ ꓪꓽ ꓡꓯꓽ ꓘꓳ ꓟ ꓙꓳˍ ꓥ ꓟꓲ ꓣꓳ ꓡꓲꓽ ꓒꓰꓼ ꓔꓯ ꓟꓳꓸ ꓠꓬ ꓪꓽ ꓡꓯꓽ ꓘꓳˍ ꓫꓱꓽ ꓥ ꓡꓳ꓿ ꓣꓳ ꓡꓲꓽ ꓒꓰꓼ ꓣꓳ ꓥꓳꓽ ꓫꓵꓽ ꓔꓯ ꓕꓱ ꓡꓱ ꓐꓰ ꓒꓵꓽ ꓗ ꓚꓲ ꓠꓹ ꓟ ꓬꓳꓸ ꓚꓰꓽˍ ꓡꓳ꓿ ꓕꓲ ꓣꓳ ꓣꓳ ꓕꓲ ꓫꓵꓽ ꓫꓵꓽ ꓮ ꓡꓲ ꓦ ꓡꓱ ꓚꓱꓹ ꓗꓪ ꓚꓳ ꓡꓲ ꓢꓴ ꓫꓱꓽ ꓐꓱ ꓶ ꓐꓯ ꓢꓲ ꓬꓲꓼˍ ꓕꓯ ꓮꓽ ꓙꓵ ꓠꓬ ꓕꓱ ꓡꓱ ꓐꓰ ꓠꓲꓹ ꓒꓴ ꓒꓴ ꓡꓰ ꓘꓳ ꓣꓴˍ ꓟ ꓫꓬꓼ ꓖꓶˍ ꓟ ꓬꓰ ꓠ ꓔ ꓡꓳ꓿ ꓚꓲ ꓛꓬ ꓫꓵꓽ ꓔꓯ ꓚꓲ ꓛꓬ ꓟꓽ ꓘꓳ ꓣꓴ ꓕꓯ ꓚꓲ ꓛꓬ ꓫꓬꓼ ꓟꓽ ꓖꓶ ꓕꓯ ꓮꓽ ꓟ ꓫꓬꓼ ꓖꓶ ꓡ ꓡ ꓟꓽ ꓥ ꓡ꓿ ꓖꓳ ꓡꓱ ꓠꓬꓲ ꓡꓲ ꓢꓴ ꓬꓲꓼ ꓤ ꓠꓬꓲ ꓤ ꓐꓴ ꓣꓳ ꓮꓽ ꓙꓵ ꓕꓲ ꓣꓳ ꓘꓴˍ ꓡꓰ ꓠꓬ ꓚꓲ ꓛꓬ ꓡꓲꓽ ꓒꓰꓼ ꓔꓯ ꓟꓳꓸ ꓶꓻ ꓙꓳˍ ꓡꓳ꓿ ꓠꓱꓸ ꓐꓯꓼ ꓢꓴ ꓖꓳ ꓡꓰ ꓟꓽ ꓬꓰ ꓕꓱ ꓡꓰ ꓟꓽ ꓬꓰ ꓐꓯ ꓢꓲ ꓠꓬꓲ ꓢꓲ ꓠꓬꓲ ꓝꓴꓲ ꓡꓲ ꓔꓬ ꓟ ꓢꓲ ꓟꓽ ꓞꓲ ꓚꓲ ꓛꓬ ꓠꓬ ꓮ ꓡꓲ ꓬꓲꓻ ꓐ ꓡ ꓡ ꓐꓯ ꓟ ꓔꓯ ꓓꓵꓽ ꓙꓽ ꓠꓬꓲ ꓢꓲ ꓠꓬꓲ ꓛꓬ ꓕꓵꓼ ꓠ ꓗꓹ ꓡꓳ꓿ ꓣꓳ ꓮꓽ ꓙꓵ ꓠꓬ ꓦ ꓡꓱ ꓚꓱꓹ ꓟꓽ ꓫꓱꓸ ꓡꓯꓽ ꓘꓳ ꓟꓽ ꓪꓽ ꓡꓯꓽ ꓘꓳ ꓥ ꓟꓲ ꓡꓲꓽ ꓒꓰꓼ ꓡꓲꓽ ꓚꓱꓹ ꓗꓪ ꓫꓱꓸ ꓡꓯꓽ ꓘꓳ ꓟ ꓑꓶꓸ ꓓꓴ ꓮꓽ ꓙꓵ ꓕꓲ ꓣꓳ ꓚꓳ ꓕꓲ ꓣꓳ ꓠꓲꓹ ꓧꓳꓹ ꓫꓵꓽ ꓧꓳꓹ ꓢꓲ ꓠꓬꓲ ꓫꓬꓼ ꓖꓶ ꓡꓯꓽ ꓘꓳ ꓥꓳ ꓐꓯ ꓠꓬ ꓣꓳ ꓫꓵꓽ ꓔꓯ ꓠꓱꓸ ꓐꓯꓼ ꓫꓵꓽ ꓡꓰ ꓠꓬꓲꓸ ꓔꓲꓸ ꓗꓷ ꓟ ꓠꓱꓸ ꓐꓯꓼ ꓫꓵꓽ ꓡꓰ ꓑꓲꓸ ꓔꓲꓸ ꓗꓷ ꓟ ꓔꓯ ꓣꓳ ꓠꓬ ꓗꓽ ꓕ ꓐ ꓡ ꓢꓲ ꓠꓬꓲ ꓢ ꓖꓶ ꓣꓳ ꓤ ꓫꓱꓹ ꓤ ꓠꓱ ꓡꓯꓼ ꓞꓲ ꓗꓪ ꓞꓲ ꓣꓳ ꓡꓲ ꓢꓴ ꓡꓲ ꓒꓰꓼ ꓣꓳ ꓡꓲ ꓢꓴ ꓥꓳꓽ ꓫꓵꓽ ꓠꓬ ꓕꓶꓻ ꓞꓹ ꓙꓰˍ ꓥꓳ ꓐꓰ ꓟꓳꓻˍ ꓡꓳ꓿ ꓮꓽ ꓙꓵ ꓢꓴ ꓫꓬꓼ ꓕꓵꓼ ꓙꓲ ꓡꓯꓼ ꓢ ꓟꓳ꓿ ꓕꓱ ꓕꓲ ꓑꓹ ꓗꓪ ꓠꓬ ꓟꓸ ꓒ ꓐꓲ ꓓ ꓥꓪ ꓬꓳ ꓢꓶ ꓡꓰ ꓐꓯ ꓟꓸ ꓖꓶ ꓩꓴ ꓡ ꓟ ꓟꓬꓱꓽ ꓘꓳ ꓒꓳꓹ ꓛꓱ ꓔꓯ ꓠ ꓠꓹ ꓕꓱ ꓬꓲ ꓡꓯ꓿ RVA ꓡꓲ-ꓢꓴ ꓓꓳꓽ ꓔꓯ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓠꓬꓲꓸ ꓠꓬꓲ ꓕꓲ ꓧꓪꓹ ꓟꓶꓽ ꓘꓳꓼ ꓒꓳꓹ ꓡꓶꓸ ꓚꓱꓹ ꓔꓯ ꓟꓳꓸ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥ꓿ ꓕꓲ ꓒ ꓪ ꓔꓲ ꓒ-ꓣ-ꓢꓲ ꓡꓰ ꓟꓳꓸ ꓖꓶ ꓔ ꓟ ꓡꓽ-ꓔ-ꓔꓳ ꓢꓲ ꓐꓯ ꓟ ꓕꓶꓽ ꓗꓪ ꓐꓳ ꓔ ꓟ ꓔꓯ ꓕꓲ ꓝꓲꓸ ꓕꓲ ꓡꓰ ꓢꓷꓸ ꓙ ꓟꓳ ꓙ ꓠꓲꓹ ꓫꓵˍ ꓥꓳ꓿ ꓬꓲꓼ ꓤ ꓠꓬꓲ ꓤ ꓐꓴ ꓪꓴ-ꓢ ꓚꓰꓼ ꓔ ꓟ ꓮꓽ ꓙꓵ ꓠꓬ ꓚꓲ ꓘꓶꓽ ꓓꓽ ꓟ ꓕꓲ ꓟ ꓥꓳ ꓐꓰ ꓬꓲ ꓓꓵꓽ ꓗꓪ ꓡꓰ ꓟꓳꓸ ꓖꓶ ꓔ ꓟ ꓥ ꓡꓳ꓿ ꓬꓴ-ꓓ ꓡ ꓞꓳ ꓐꓰ ꓬꓰ-ꓢꓴ ꓔꓯ ꓘꓳ ꓣꓴ ꓔꓬ ꓢꓴ ꓐꓴ ꓙꓲ ꓔꓬ ꓟ ꓚꓰꓼ ꓔ ꓟ ꓐꓯˍ ꓟ ꓠꓬ ꓣꓳ ꓚꓳ ꓡꓳ ꓗꓪ ꓙꓳˍ ꓟ ꓕꓯꓽ ꓢꓲ ꓪ ꓜꓲ ꓬꓲ ꓟꓸ ꓟꓲ ꓙꓳˍ ꓟ ꓥꓳ꓿ ꓖꓳ ꓟ ꓠꓬ ꓪꓴ-ꓢ ꓚꓰꓼ ꓔ ꓟ ꓮꓽ ꓙꓵ ꓠꓵꓻ ꓠꓲꓹ ꓐꓰ ꓐꓲ ꓞꓹ ꓢꓲ ꓒꓵꓽ ꓓꓰ ꓡꓰˍ ꓟ ꓪꓴꓸ ꓠꓬꓲ ꓥ ꓡꓳ꓿ ꓣꓳ ꓚꓳ ꓡꓳ ꓗꓪ ꓐꓯ ꓕꓯ ꓣꓳ ꓔꓬ ꓟꓵꓽ ꓗꓪ ꓙꓳˍ ꓟ ꓢꓯꓸ ꓫꓵꓽ ꓢꓯꓸ ꓙꓵꓽ ꓣꓳ ꓫꓵꓽ ꓣꓳ ꓙꓵꓽ ꓢꓲꓹ ꓜꓲ ꓡꓳ ꓜꓲ ꓬꓲꓻ ꓙꓬ ꓡꓳ ꓮꓽ ꓙꓵ ꓔꓯ ꓕꓱ ꓡꓰ ꓐꓯ ꓔ ꓟ ꓥꓳ꓿ ꓖꓳ ꓟ ꓠꓬ ꓣꓳ ꓡꓰ ꓫꓬꓹ ꓑꓱ ꓓꓻ ꓪ ꓡꓰ ꓐꓬ ꓡꓰ ꓠꓹ ꓟꓲ ꓬꓲ ꓪ ꓓꓻ ꓥꓳ꓿ ꓚꓰꓼ ꓔ ꓟ ꓚꓱꓹ ꓗꓪ ꓠꓬ ꓣꓳ ꓐꓹ ꓐ ꓪꓴ-ꓢ ꓬꓲ ꓡꓯꓼ ꓒꓯꓹ ꓗꓪ ꓐꓰ ꓖꓶ ꓡ ꓟ ꓡꓯꓼ ꓫꓴ ꓥ ꓡꓳ꓿ ꓖꓳ ꓟ ꓪꓴꓸ ꓠꓬꓲ ꓣꓳ ꓟꓲ ꓠꓲ ꓡ ꓞꓳ ꓕꓲ ꓠꓲꓹ ꓕꓲ ꓪꓽ ꓢꓯꓸ ꓔꓬ ꓠꓹ ꓟ ꓬꓲ ꓡꓰ ꓖꓶ ꓔ ꓟ ꓔꓯ ꓣꓳ ꓓꓵꓽ ꓙ ꓢꓷꓸ ꓠꓸ ꓗꓹ ꓡꓳ꓿ ꓪꓴ-ꓢ ꓬꓲ ꓐꓯ ꓘꓶꓽ ꓡꓰ ꓟꓴꓽ ꓗꓪ ꓔꓯ ꓚꓰꓼ ꓗꓷꓳ꓿ ꓢꓲ ꓒꓽ ꓬꓲ ꓕꓱ ꓘꓶꓽ ꓡꓰ ꓟꓲꓽ ꓟꓲ ꓦ ꓐ ꓗꓳ ꓤ ꓔꓯ ꓚꓰꓼ ꓗꓷꓳ ꓐꓰ ꓟꓴꓽ ꓖꓪꓽ ꓕꓳ ꓶ 33 ꓕꓱ 6 ꓝꓲꓸ ꓗꓪ ꓕꓱ ꓡꓱ ꓐꓯ ꓔ ꓥꓳ꓿ ꓖꓳ ꓟ ꓠꓬ ꓟꓲ ꓠꓯ ꓕꓱ ꓟ ꓐꓰ ꓟꓲꓽ ꓟꓲ ꓦ ꓐ ꓗꓳ ꓤ ꓠꓬ ꓬꓲ ꓔꓱꓹ ꓔꓱꓹ ꓒꓬꓱꓼ ꓡꓳꓸ ꓫꓵꓽ ꓟꓽ ꓥ꓿ ꓚꓰꓼ ꓢꓴ ꓢꓲ ꓒꓽ ꓡꓰ ꓚꓰꓼ ꓢꓷ ꓣꓳ ꓟꓲ ꓠꓯ ꓞꓳ ꓤ ꓐꓱ ꓶ ꓡꓯꓼ ꓫꓴ ꓖꓶ ꓔ ꓟ ꓥꓳ꓿ ꓖꓳ ꓟ ꓔꓯ ꓣꓳ ꓢꓷꓸ ꓠ ꓗꓹ ꓡꓳ꓿ ꓚꓰꓼ ꓔ ꓟ ꓮꓽ ꓙꓵ ꓔꓯ ꓟꓲ ꓠꓯ ꓞꓳ ꓤ ꓡꓰ ꓗꓪꓽ ꓫꓵꓽ ꓠꓹ ꓟ ꓢꓲ ꓒꓽ ꓣꓳ ꓔꓯ ꓖꓶ ꓦ ꓖꓳ꓿ ꓖꓳ ꓟ ꓪꓴꓸ ꓠꓬꓲ ꓚꓰꓼ ꓔ ꓟ ꓮꓽ ꓙꓵ ꓔꓯ ꓗꓪꓽ ꓫꓵꓽ ꓓꓴ ꓙꓵꓽ ꓪ ꓟꓲ ꓠꓯ ꓞꓳ ꓤ ꓮꓽ ꓙꓵ ꓢꓴ ꓠꓯꓸꓼ ꓗꓪ ꓙꓳˍ ꓥꓳ꓿ ꓬꓲ ꓡꓰ ꓚꓰꓼ ꓔ ꓟ ꓕꓱ ꓟ ꓜꓶꓻ ꓫꓵꓻ ꓟꓬ ꓫꓵꓻ ꓠꓹ ꓟ ꓟꓲ ꓣꓳ ꓟꓲ ꓠꓯ ꓞꓳ ꓤ ꓡꓯꓼ ꓒꓯꓹ ꓗꓪ ꓐꓬ ꓡꓰ ꓠꓹ ꓟ ꓟꓲ ꓣꓳ ꓟꓲ ꓠꓯ ꓞꓳ ꓤ ꓡꓯꓼ ꓒꓯꓹ ꓗꓪ ꓥ ꓡꓳ꓿ ꓬꓲꓼ ꓤ ꓠꓬꓲ ꓤ ꓐꓴ ꓣꓳ ꓐꓳ ꓓꓵꓽ ꓙ ꓠꓬꓲ ꓡꓯ꓿ ꓪꓴ-ꓢ ꓡꓰ ꓣꓳ ꓔꓯ ꓖꓶ ꓔ ꓟ ꓡꓯꓼ ꓫꓴ ꓕꓱ ꓟ ꓠꓬ ꓢꓯꓸ ꓫꓵꓽ ꓢꓯꓸ ꓙꓵꓽ ꓐꓰ ꓣꓳ ꓫꓵꓽ ꓣꓳ ꓙꓵꓽ ꓮꓽ ꓙꓵ ꓕꓲ ꓟ ꓐꓰ ꓕꓲ ꓟ ꓔꓳꓹ ꓙ ꓡꓯꓽ ꓘꓳ ꓢꓲ ꓢꓯꓸ ꓔꓬ ꓟ ꓥ ꓡꓳ꓿ ꓡꓳꓸ ꓬꓰˍ ꓟ ꓜꓶꓻ ꓗꓪ ꓣꓳ ꓐꓴ ꓡꓳꓸ ꓠꓬꓲ ꓠꓬ ꓟꓶꓽ ꓦ ꓟꓲ ꓬꓲ ꓙꓲꓹ ꓙꓳ ꓙꓳ ꓬꓲ ꓝꓲꓸ ꓛꓲ ꓕꓯ ꓪꓴꓸ ꓡꓰ ꓟꓶꓽ ꓦ ꓦ ꓟꓽ ꓞꓳꓽ ꓛꓲ ꓡ꓿ ꓖꓳ ꓟ ꓡꓳꓹ ꓗꓷ ꓠꓬ ꓞꓻ ꓝꓲꓸ ꓕꓱ ꓡꓰ ꓐꓰ ꓬꓲ ꓝꓲꓸ ꓬꓲ ꓝꓲꓸ ꓗꓽ ꓗꓽ ꓒꓳꓽ ꓡꓶꓸ ꓔ ꓟ ꓥꓳ꓿ ꓖꓳ ꓟ ꓠꓬ ꓟꓲ ꓠꓯ ꓡ ꓞꓳ ꓐꓱ ꓶ ꓔꓶ ꓫꓵꓽ ꓔꓶ ꓙꓲꓽ ꓜꓽ ꓓꓴ ꓐꓱ ꓶ ꓙꓲ ꓖꓴ ꓙꓳ ꓢꓷꓸ ꓔꓬ ꓢ ꓟ ꓟꓶꓽ ꓘꓳꓼ ꓦꓬꓼ ꓠꓬꓲ ꓖꓳ ꓡꓱ ꓗꓷ ꓡꓰ ꓖꓳ꓿ ꓖꓳ ꓡꓱ ꓥ ꓟꓲ ꓠꓬꓲꓸ ꓠꓬꓲ ꓟ ꓜꓶꓻ ꓗꓪ ꓣꓳ ꓐꓴ ꓡꓳꓸ ꓠꓬꓲ ꓡꓯ ꓟꓶꓽ ꓦ ꓦ ꓥ ꓟꓲ ꓬꓲ ꓙꓵꓹ ꓟꓽ ꓥ ꓕꓯ ꓦ ꓝꓮꓲ ꓟꓽ ꓞꓲ ꓬꓲ ꓙꓵꓹ ꓟꓽ ꓥ ꓕꓯ ꓟꓽ ꓞ ꓐ ꓜꓻ ꓔꓶ ꓙꓵꓹ ꓗꓪ ꓟꓽ ꓞ ꓓꓰꓽ ꓐ ꓟꓶꓽ ꓦ ꓟꓽ ꓦ ꓡ ꓕꓽ ꓠꓽ ꓠꓲ ꓣꓳ ꓐꓴ ꓜꓻ ꓔꓶ ꓡꓰ ꓔꓶ ꓟꓽ ꓪ꓿ ꓟꓶꓽ ꓞꓳ ꓙꓬ ꓝꓲꓸ ꓛꓲ ꓡ ꓜꓻ ꓫ ꓙꓲ ꓛꓲ ꓥ ꓟꓲ ꓟꓶꓽ ꓘꓳꓼ ꓟꓽ ꓜꓳꓽ ꓡ ꓠꓬ ꓟꓶꓽ ꓦ ꓦ ꓡ꓿ ꓖꓳ ꓕꓯ ꓣꓳ ꓐꓴ ꓦ ꓟꓲ ꓦ ꓐꓽ ꓜꓻ ꓫ ꓝꓲꓸ ꓥ ꓟꓲ ꓣꓳ ꓐꓴ ꓫ ꓟꓽ ꓪ ꓕꓱ ꓡꓰ ꓒꓳꓽ ꓡꓶꓸ ꓬꓰˍ ꓟ ꓥꓳ꓿ ꓟꓶꓽ ꓦ ꓦ ꓝꓲꓸ ꓥ ꓟꓲ ꓧꓶꓸ ꓕꓯ ꓟ ꓓꓯꓽ ꓢꓲ ꓪ ꓜꓲ ꓟꓶꓽ ꓦ ꓦ ꓡ꓿ ꓖꓳ ꓕꓯ ꓣꓳ ꓔꓬ ꓟ ꓟꓵꓽ ꓥ ꓟꓲ ꓡꓳꓽ ꓧꓳꓹ ꓧꓳꓹ ꓗꓪ ꓜꓯꓼ ꓬꓲ ꓔꓯꓹ ꓟꓽ ꓥ ꓠꓬ ꓬꓲꓻ ꓙꓬ ꓟꓶꓸ ꓬꓲ ꓕꓱ ꓡꓱ ꓫꓬꓼ ꓟꓬꓹ ꓔꓳꓹ ꓜꓳꓽ ꓡ ꓟ ꓥꓳ꓿ ꓕꓱ ꓟ ꓠꓬ ꓪꓴ-ꓢ ꓡꓰ ꓚꓰꓼ ꓔ ꓢꓲ ꓣꓳ ꓔꓯ ꓖꓶ ꓔ ꓟ ꓡꓯꓼ ꓫꓴ ꓖꓳ ꓟ ꓔꓯ ꓣꓳ ꓐꓴ ꓟꓽ ꓬꓰ ꓟꓳ ꓟꓳ ꓣꓱꓽ ꓔꓬ ꓟ ꓪꓴꓸ ꓠꓬꓲ ꓥ ꓡꓳ ꓐꓰ ꓕꓱ ꓡꓱ ꓟꓳꓸ ꓔ ꓟ ꓟꓳꓸ ꓖꓶ ꓔ ꓟ ꓥꓳ꓿ ꓢꓯꓸ ꓫꓵꓽ ꓢꓯꓸ ꓙꓰ ꓮꓽ ꓙꓵ ꓐꓱ ꓶ ꓖꓶ ꓔ ꓟ ꓟꓲ ꓠꓯ ꓕꓱ ꓟ ꓠꓬ ꓬꓲ ꓢꓲ ꓒꓽ ꓠꓴ ꓠꓲꓹ ꓔꓯ ꓢꓷꓸ ꓡꓰ ꓓꓴ ꓕꓲ ꓟ ꓥ ꓡꓳ ꓐꓰ ꓠꓲ ꓐꓯ ꓔ ꓥꓳ꓿ ꓠꓬꓲꓸ ꓠꓬꓲ ꓣꓳ ꓐꓴ ꓪꓴ-ꓢ ꓬꓲ ꓡꓰ ꓖꓶ ꓔ ꓟ ꓡꓯꓼ ꓫꓴ ꓔꓯ ꓣꓳ ꓟꓽ ꓓꓵꓽ ꓙ꓿ ꓟꓲ ꓡꓲ ꓗꓷ ꓟ ꓪꓴꓸ ꓠꓬꓲ ꓟꓲ ꓠꓯ ꓧꓪꓽ ꓥ ꓟꓲ ꓐꓬ ꓡꓰ ꓟꓶꓽ ꓘꓳꓼ ꓥ ꓟꓲ ꓒꓳꓹ ꓡꓶꓸ ꓢꓲ ꓣꓳ ꓐꓴ ꓔꓬ ꓫꓸ ꓔꓬ ꓟ ꓥ ꓡꓳ꓿ ꓠꓬꓲꓸ ꓠꓬꓲ ꓟ ꓣꓳ ꓜꓶꓻ ꓦꓬꓼ ꓠꓬꓲ ꓗꓪ ꓠꓬꓲꓸ ꓠꓬꓲ ꓟ ꓣꓳ ꓜꓶꓻ ꓦꓬꓼ ꓠꓬꓲ ꓗꓪ ꓠꓬ ꓪꓴ-ꓢ ꓡꓰ ꓚꓰꓼ ꓖꓶ ꓡ ꓟ ꓔꓯ ꓛꓬꓹ ꓢꓴ ꓟꓬꓽ ꓠꓬꓲ ꓒꓬꓱꓼ ꓡꓳ꓿ ꓠꓴ ꓥ ꓟꓲ ꓖꓳ ꓕꓲ ꓒꓳꓹ ꓗꓪ ꓠꓴ ꓐ ꓔꓬ ꓥ ꓣꓳ ꓐꓴ ꓓꓵꓽ ꓙꓽ ꓠ ꓔ ꓡꓳ꓿ ꓮ ꓡꓲꓳ ꓐꓯ ꓠꓬ ꓦꓬꓼ ꓠꓬꓲ ꓟꓴꓽ ꓘꓳꓼ ꓠꓬ ꓡꓳꓹ ꓬꓰˍ ꓟ ꓜꓶꓻ ꓦꓬꓼ ꓠꓬꓲ ꓐꓰ ꓟꓽ ꓫꓱꓹ ꓬꓰˍ ꓟ ꓠꓬꓲꓸ ꓠꓬꓲ ꓬꓲꓼ ꓤ ꓠꓬꓲ ꓤ ꓐꓴ ꓠꓴ ꓥ ꓟꓲ ꓥꓪ ꓥ ꓟꓲ ꓟꓶꓸ ꓙꓬ ꓗꓪ ꓟꓳꓻ ꓔꓬ ꓟ ꓥ ꓡꓳ꓿ ꓖꓳ ꓟ ꓪꓴꓸ ꓠꓬꓲ ꓪꓴ-ꓢ ꓡꓰ ꓣꓳ ꓔꓯ ꓖꓶ ꓔ ꓟ ꓡꓯꓼ ꓫꓴ ꓕꓱ ꓟ ꓔꓯ ꓝꓮꓲ ꓕꓲ ꓧꓪꓹ ꓫꓬꓹ ꓑꓱ ꓠꓹ ꓟ ꓠꓯ ꓣꓳ ꓟꓬꓽ ꓥꓳ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓕꓲ ꓘꓶꓽ ꓤ ꓕꓱ ꓡꓰ ꓢꓷꓸ ꓙ ꓟꓳ ꓙ ꓠꓲꓹ ꓫꓵˍ ꓡꓳ꓿ ꓮꓽ ꓙꓵ ꓢꓴ ꓢꓲ ꓡꓲ ꓗꓸ ꓛꓲˍ ꓟ ꓦꓬꓼ ꓠꓬꓲ ꓟꓴꓽ ꓘꓳꓼ ꓔꓯ ꓘꓳ ꓣꓴ ꓐ ꓡꓰ ꓢꓲ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶꓽ ꓕꓲ ꓚꓴ ꓥ ꓟ ꓖꓪ ꓡꓯꓼ ꓫꓴ ꓦ ꓗꓷ ꓙꓱ ꓞꓲ ꓡꓳ꓿ ꓚ ꓡꓲ ꓬꓯꓼ ꓡꓲ ꓐꓳ ꓔ ꓢꓲ ꓓꓶ ꓪꓴ ꓢꓯꓸ ꓡꓲ ꓗꓪ ꓔ ꓟ ꓕꓽ ꓥꓳ ꓐꓯ ꓟ ꓟꓴꓽ ꓗꓪ ꓕꓲ ꓚꓴ ꓗꓪ ꓐꓰ ꓠꓽ ꓠꓹ ꓔꓬ ꓢꓴ ꓬꓲꓼ ꓤ ꓠꓬꓲ ꓤ ꓐꓴ ꓐꓬꓱꓼ ꓡꓯꓼ ꓫꓴ ꓦ ꓗꓷ ꓩꓴ ꓡ ꓥꓳ꓿ ꓫꓵ ꓪꓴꓸ ꓠꓬꓲ ꓥꓳ ꓔꓬ ꓡ꓿ ꓠꓲꓹ ꓟ ꓮ ꓘꓶꓸ ꓫꓸ ꓔꓬ ꓡ꓿ ꓠꓴ ꓕꓲ ꓟ ꓔꓴ ꓡꓰ ꓥ ꓠꓬꓲ ꓟꓬ ꓐꓲ ꓤꓲ ꓤꓲ ꓥꓳ ꓔꓬ ꓡ꓿ ꓠꓴ ꓔꓯ ꓮ ꓘꓶꓸ ꓫꓸ ꓠꓬꓲ ꓤ ꓟ ꓠꓴ ꓟꓬ ꓐꓲ ꓥꓪ ꓢꓲ ꓖ ꓠꓲ ꓥꓪ ꓡꓯ ꓖꓳ ꓗꓪ ꓪꓳ ꓖ ꓠꓲ ꓐ ꓠꓲ ꓐ ꓠꓲ ꓪ ꓢꓯꓸ ꓡꓯ ꓕ ꓥꓴ ꓠꓴ ꓕ ꓥꓴ ꓠꓴ ꓥꓴ ꓠꓬ ꓥꓪ ꓠꓲ ꓟ ꓮ ꓘꓶꓸ ꓫꓸ ꓣꓳ ꓠꓬꓲ ꓫꓵ ꓢꓴ ꓕꓲ ꓪ ꓔꓬ ꓪ ꓠꓹ ꓟ ꓢꓯꓼ ꓕꓴ ꓔꓬ ꓡꓳ꓿ ꓕ ꓥꓴ ꓐꓳ ꓠꓴ ꓕ ꓥꓴ ꓕ ꓥꓴ ꓠꓴ ꓕ ꓥꓴ ꓠꓴ ꓥꓴ ꓠꓬ ꓥꓪ ꓠꓲ ꓟ ꓮ ꓘꓶꓸ ꓫꓸ ꓣꓳ ꓠꓬꓲ ꓫꓵ ꓢꓴ ꓕꓲ ꓪ ꓔꓬ ꓪ ꓠꓹ ꓟ ꓢꓯꓼ ꓕꓴ ꓔꓬ ꓡꓳ꓿ ꓕ ꓥꓴ ꓐꓳ ꓠꓴ ꓕ ꓥꓴ꓿ ꓮꓽ ꓫꓵ ꓪꓴꓸ ꓠꓬꓲ ꓥꓳ ꓔꓬ ꓡ꓿ ꓠꓲꓹ ꓟ ꓮ ꓘꓶꓸ ꓫꓸ ꓔꓬ ꓡ꓿ ꓠꓴ ꓕꓲ ꓟ ꓔꓴ ꓡꓰ ꓥ ꓠꓬꓲ ꓟꓬ ꓐꓲ ꓤꓲ ꓤꓲ ꓥꓳ ꓔꓬ ꓡ꓿ ꓠꓴ ꓔꓯ ꓮ ꓘꓶꓸ ꓫꓸ ꓠꓬꓲ ꓤ ꓟ ꓠꓴ ꓟꓬ ꓐꓲ ꓥꓪ ꓢꓲ ꓖ ꓠꓲ ꓥꓪ ꓡꓯ ꓖꓳ ꓗꓪ ꓪꓳ ꓖ ꓠꓲ ꓐ ꓠꓲ ꓐ ꓠꓲ ꓪ ꓢꓯꓸ ꓡꓯ ꓕ ꓥꓴ ꓠꓴ ꓕ ꓥꓴ ꓠꓴ ꓥꓴ ꓠꓬ ꓥꓪ ꓠꓲ ꓟ ꓮ ꓘꓶꓸ ꓫꓸ ꓣꓳ ꓠꓬꓲ ꓫꓵ ꓢꓴ ꓕꓲ ꓪ ꓔꓬ ꓪ ꓠꓹ ꓟ ꓢꓯꓼ ꓕꓴ ꓔꓬ ꓡꓳ꓿ ꓕ ꓥꓴ ꓐꓳ ꓠꓴ ꓕ ꓥꓴ꓿ ꓮꓸ ꓫꓵ ꓔ ꓠꓲ ꓥꓪ ꓐꓳ ꓮꓸ ꓔ ꓪ ꓠꓲ ꓥꓪ ꓐꓳ ꓓꓴ ꓙ ꓮ ꓘꓶꓸ ꓠꓬ ꓠꓬ ꓡꓰ ꓠꓲ ꓟ ꓮ ꓘꓶꓸ ꓫꓸ ꓠꓬ ꓡꓰ ꓤ ꓟ ꓤ ꓒ ꓕꓲ ꓑ ꓡꓳꓸ ꓠꓬ ꓡ꓾ ꓔꓲ ꓒꓴ ꓫꓵꓻ ꓗꓪ ꓠꓬ ꓡ꓾ ꓒꓴ ꓫꓵꓻ ꓮꓽ ꓟꓬꓹ ꓪ ꓕꓯ ꓢꓲ꓾ ꓒꓴ ꓶ ꓮꓽ ꓘꓶꓸ ꓟꓶ ꓕꓯ ꓢꓲ꓾ ꓟꓲ ꓓꓳꓽ ꓚꓳ ꓚꓳ ꓚ ꓠꓲ꓾ ꓚ ꓓꓳꓽ ꓚꓳ ꓚꓳ ꓬꓲ ꓫꓪ ꓠꓲ꓾ ꓡꓯꓼ ꓫꓴ ꓮꓽ ꓟꓬꓹ ꓪ ꓕꓯ ꓢꓲ꓾ ꓥꓳ ꓓꓳ ꓬꓲ ꓗꓳ ꓗꓳ ꓚ ꓠꓲ꓾ ꓕꓱ ꓦꓲ ꓬꓲ ꓚꓰ ꓚꓰ ꓚ ꓠꓲ꓾ ꓛꓲ ꓝꓲ ꓕꓲ ꓢꓲ ꓪꓽ ꓘꓴ ꓚ꓾ ꓤ ꓓꓴ ꓚꓲ ꓢꓲ ꓶꓻ ꓔꓲ ꓚ꓿ ꓕꓽ ꓥꓴ꓾ ꓠꓴ ꓕꓽ ꓥꓴ꓾ ꓠꓴ ꓥꓴ ꓠꓬ ꓥꓪ ꓠꓲ ꓟ ꓮꓽ ꓘꓶꓸ ꓫꓸ꓿ ꓣꓳ ꓠꓬꓲ ꓫꓵꓸ ꓢꓴ ꓕꓲ ꓪꓽ ꓔꓬ ꓪ ꓠꓹ ꓟ ꓢꓯꓼ ꓕꓴ ꓔꓬ ꓡꓳ꓿ ꓕꓽ ꓥꓴ ꓐꓳ ꓠꓴ ꓕꓽ ꓥꓴ꓾ ꓕꓽ ꓥꓴ꓾ ꓠꓴ ꓕꓽ ꓥꓴ꓾ ꓠꓴ ꓥꓴ ꓠꓬ ꓥꓪ ꓠꓲ ꓟ ꓮꓽ ꓘꓶꓸ ꓫꓸ꓿ ꓣꓳ ꓠꓬꓲ ꓫꓵꓸ ꓢꓴ ꓕꓲ ꓪꓽ ꓔꓬ ꓪ ꓠꓹ ꓟ ꓢꓯꓼ ꓕꓴ ꓔꓬ ꓡꓳ꓿ ꓕꓽ ꓥꓴ ꓐꓳ ꓠꓴ ꓕꓽ ꓥꓴ꓿ꓠꓬꓲ ꓠꓬꓲ ꓟ ꓡꓲ ꓢꓴ ꓢꓯꓼ ꓚꓱꓹ ꓐꓴ ꓔꓯ ꓐꓯ ꓟꓸ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓡꓳ ꓢꓰꓼ ꓗꓷ ꓔꓬ ꓢꓴ ꓬꓲꓼ ꓤ ꓠꓬꓲ ꓤ ꓐꓴ ꓮꓽ ꓚꓱ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓚꓱ ꓢꓴ ꓧꓪ ꓧꓪ ꓔꓬ꓿